ꓠꓴ-ꓬꓲ ꓑꓳ-ꓡꓴ-ꓫꓵ ꓐꓯˍ ꓟ ꓮꓸ ꓫꓵ ꓥ ꓡ꓾ ꓫꓬꓼ ꓠꓶ ꓐꓯˍ ꓟ ꓮꓸ ꓫꓵ ꓥ ꓡ꓾ ꓟꓲꓽ ꓦꓲ ꓠꓶ ꓡꓰ ꓗꓪ ꓟ ꓬꓲꓻ ꓙ ꓠꓶ ꓡꓰ ꓗꓪ ꓟ ꓡꓰ ꓐꓰ ꓫꓬꓼ ꓥ ꓟꓲ ꓠꓶ ꓡꓰ ꓗꓪ ꓡꓳ ꓐꓯˍ ꓟ ꓔꓯ ꓣꓳ ꓕꓲ ꓠꓽ ꓗꓪ ꓟꓵꓽ ꓘꓳꓼ ꓒꓳꓹ ꓚꓱꓹ ꓗꓪ ꓣꓳ ꓠ ꓓꓴ ꓬꓰ ꓡꓯ꓿ ꓬꓲꓼ ꓤ ꓠꓬꓲ ꓤ ꓐꓴ ꓣꓳ ꓣꓱꓽ ꓔꓬ ꓟ ꓬꓲꓻ ꓙ ꓠꓬ ꓠꓶ ꓡꓰ ꓗꓪ ꓟ ꓡꓰ ꓐꓰ ꓣꓳ ꓣꓱꓽ ꓔꓬ ꓟ ꓣꓳ ꓫꓬꓼ ꓦ ꓔꓬ ꓟ ꓟꓲꓽ ꓦꓲ ꓥ ꓟꓲ ꓠꓶ ꓡꓰ ꓗꓪ ꓟ ꓡꓰ ꓐꓰ ꓣꓳ ꓬꓰˍ ꓟ ꓗꓪ ꓐꓰ ꓓꓳ ꓡ ꓟ ꓫꓬꓼ ꓥ ꓟꓲ ꓮꓽ ꓙꓵ ꓔꓯ ꓠꓶ ꓡꓰ ꓗꓷ ꓝꓲ ꓗꓪ ꓡꓳ ꓐꓯˍ ꓟ ꓕꓲ ꓠꓽ ꓗꓪ ꓣꓳ ꓠ ꓓꓴ ꓬꓰ ꓡꓯ꓿ ꓧꓪꓽ ꓒꓴ ꓫꓵꓽ ꓥꓳ ꓠꓴ-ꓬꓲ ꓑꓳ-ꓡꓴ-ꓫꓵ ꓐꓰ ꓐꓯˍ ꓟ ꓫꓬꓼ ꓠꓶ ꓡꓰˍ ꓐꓰ ꓐꓯˍ ꓟ ꓠꓬ ꓮꓸ ꓫꓵ ꓥ ꓡ ꓐꓯˍ ꓟ ꓣꓳ ꓡꓳꓸ ꓠꓬꓲ ꓓꓴ ꓬꓰ ꓡꓯ꓿ ꓣꓳ ꓟꓬꓱꓽ ꓬꓰˍ ꓟ ꓗꓪ ꓐꓰ ꓥ ꓟꓲ ꓟꓴꓽ ꓖꓪꓽ ꓤ ꓒꓴˍ ꓟ ꓗꓪ ꓐꓰ ꓥ ꓟꓲ ꓝꓮꓲ ꓕꓲ ꓫꓵꓽ ꓫꓵꓽ ꓬꓲ ꓫꓬꓼ ꓡꓽ ꓪꓴ ꓟꓶ ꓡ ꓕꓯ ꓬꓲ ꓫꓬꓼ ꓓꓽ ꓪꓴ ꓒꓴ ꓢꓲ ꓠꓬꓲ ꓥ ꓠꓬ ꓬꓲ ꓫꓬꓼ ꓓꓽ ꓪꓴ ꓓꓳ ꓢꓲ ꓠꓬꓲ ꓟꓬꓱꓽ ꓬꓰˍ ꓕꓯ ꓬꓲ ꓫꓬꓼ ꓓꓽ ꓟ ꓖꓳ ꓟ ꓠꓬ ꓞꓳ ꓤ ꓔꓯ ꓡꓰ ꓟꓽ ꓞꓲ ꓙꓱꓽ ꓤ ꓙꓱꓽ ꓟꓬꓲ ꓝꓮꓲ ꓟꓬꓱꓽ ꓪꓴꓽ ꓮꓽ ꓙꓵ ꓔꓯ ꓕꓲ ꓡꓰ ꓝꓲˍ ꓡꓳ ꓐꓯˍ ꓟ ꓔꓯ ꓣꓳ ꓡꓳꓸ ꓟꓳˍ ꓡꓳ꓿ ꓙꓽ ꓓꓽ ꓟ ꓗꓪ ꓐꓰ ꓟꓬꓱꓽ ꓬꓰˍ ꓟ ꓗꓪ ꓐꓰ ꓓꓳ ꓡ ꓟ ꓫꓬꓼ ꓪꓽ ꓫꓳ ꓝꓮꓲ ꓧꓳꓹ ꓕꓱ ꓧꓳꓹ ꓕꓱ ꓙꓽ ꓓꓽ ꓟ ꓗꓪ ꓐꓰ ꓟꓬꓱꓽ ꓬꓰˍ ꓟ ꓗꓪ ꓐꓰ ꓓꓳ ꓡ ꓟ ꓫꓬꓼ ꓓꓽ ꓟ ꓐꓰ ꓮ ꓡꓲ ꓫꓵꓽ ꓟꓬꓱꓽ ꓬꓰˍ ꓟ ꓗꓪ ꓐꓰ ꓓꓳ ꓡ ꓟ ꓠꓸ ꓟꓲˍ ꓟ ꓫꓬꓼ ꓓꓽ ꓟ ꓣꓳ ꓟꓴꓽ ꓖꓪꓽ ꓒꓴˍ ꓟ ꓗꓪ ꓐꓰ ꓬꓲ ꓫꓬꓼ ꓓꓽ ꓟ ꓒꓴˍ ꓟ ꓗꓪ ꓐꓰ ꓥ ꓟꓲ ꓪꓽ ꓘꓴˍ ꓕꓯ ꓬꓲ ꓫꓬꓼ ꓓꓽ ꓟ ꓒꓴ ꓢꓲ ꓠꓬꓲ ꓬꓰ ꓔꓬ ꓟ ꓥ ꓟꓲ ꓮꓽ ꓙꓵ ꓠꓬ ꓠꓴ-ꓬꓲ ꓑꓳ-ꓡꓴ-ꓫꓵ ꓐꓯˍ ꓟ ꓫꓬꓼ ꓔꓯ ꓠꓶ ꓡꓰ ꓝꓲˍ ꓟ ꓣꓳ ꓡꓳꓸ ꓟꓳˍ ꓡꓳ꓿ ꓬꓲ ꓢꓲ ꓟꓳꓸ ꓠꓴ ꓜꓳ ꓟꓶ ꓡ ꓕꓯ ꓬꓲ ꓫꓬꓼ ꓪꓴꓽ ꓡ ꓕꓯ ꓮ ꓡꓲ ꓗꓷ ꓡꓰˍ ꓐꓯ ꓠꓬ ꓠꓽ ꓑ ꓕꓲ ꓣꓳ ꓞꓳ ꓤ ꓣꓳ ꓧꓪꓽ ꓗꓳ ꓓꓱꓽ ꓗꓪ ꓙꓱ ꓬꓲꓼ ꓡ ꓡꓳ ꓐꓯˍ ꓟ ꓣꓳ ꓡꓳꓸ ꓟꓳˍ ꓡꓳ꓿ ꓮꓽ ꓘꓶꓸ ꓢꓴˍ ꓟ ꓮꓽ ꓘꓶꓸ ꓠꓸ ꓟꓲˍ ꓟ ꓫꓬꓼ ꓣꓳ ꓐ ꓙꓽˍ ꓕꓯ ꓠꓻ ꓤ ꓒꓬꓽ ꓤ ꓙꓳ ꓢꓴ ꓠꓬ ꓪ ꓜꓲ ꓠꓻ ꓡ ꓡꓳ꓿ ꓫꓵꓽ ꓓꓯ ꓠꓻ ꓙꓳ ꓢꓴ ꓥ ꓟꓲ ꓫꓵꓽ ꓓꓯ ꓡ ꓥꓳ꓿ ꓝꓮꓲ ꓧꓪꓽ ꓗꓳ ꓓꓱꓽ ꓗꓪ ꓔꓬ ꓟꓽ ꓢ ꓟ ꓙꓳˍ ꓕꓯ ꓣꓳ ꓪ ꓜꓲ ꓠꓲꓹ ꓟ ꓢꓸ ꓡ ꓫꓵꓽ ꓠꓲꓹ ꓟ ꓑꓲꓸ ꓡ ꓫꓵꓽ ꓦꓬꓼ ꓠꓬꓲ ꓔꓳ ꓙꓳˍ ꓡꓳ꓿ ꓮꓸ ꓫꓵ ꓑꓶꓸ ꓓꓴ ꓥ ꓡ ꓣꓳ ꓧꓪꓽ ꓗꓳ ꓓꓱꓽ ꓠꓬ ꓢꓲ ꓡꓲ ꓡꓲ ꓐꓰ ꓔꓬ ꓠꓹ ꓟ ꓐꓱ ꓪꓴ-ꓢ ꓚꓰꓼ ꓔ ꓡꓳ꓿ ꓖꓳ ꓡꓱ ꓐꓯ ꓥ ꓟꓲ ꓞꓳ ꓤ ꓡꓰ ꓕꓱ ꓡꓰ ꓬꓲ ꓫꓬꓼ ꓓꓽ ꓟ ꓩꓴ ꓩꓴ ꓡ ꓕꓯ ꓣꓳ ꓧꓪꓽ ꓗꓳ ꓓꓱꓽ ꓠꓯꓸꓼ ꓗꓪ ꓓꓵꓽˍ ꓟ ꓟꓬꓱꓽ ꓬꓰ ꓓꓴ ꓕꓲ ꓐꓱ ꓟ ꓠꓬ ꓫꓵꓻ ꓙꓰˍ ꓡꓳ꓿ ꓖꓳ ꓡꓱ ꓠꓬꓲ ꓫꓵꓽ ꓓꓯ ꓠꓻ ꓙꓳ ꓝꓮꓲ ꓠꓲꓹ ꓟ ꓪꓴꓸ ꓢꓴˍ ꓟ ꓑꓶꓸ ꓓꓴ ꓠꓲꓹ ꓟ ꓢꓸ ꓫꓵꓽ ꓝꓮꓲ ꓠꓲꓹ ꓟ ꓫꓬꓼ ꓦ ꓟꓽ ꓐꓳ ꓫꓵꓽ ꓕꓱ ꓡꓱ ꓫꓵꓽ ꓦꓬꓼ ꓠꓬꓲ ꓔꓳꓹ ꓜꓳꓽ ꓡ ꓗꓴˍ ꓡꓳ꓿ ꓠꓻ ꓔꓬ ꓒꓬꓽ ꓔꓬ ꓢꓴ ꓥ ꓟꓲ ꓪ ꓜꓲ ꓠꓻ ꓡ ꓫꓵꓽ ꓝꓮꓲ ꓟꓽ ꓠꓻ ꓡ ꓫꓵꓽ ꓤ ꓠꓱ ꓤ ꓐꓴ ꓥ ꓟꓲ ꓢꓷꓸ ꓠꓲꓹ ꓔꓯ ꓜꓳꓽ ꓜꓳꓽ ꓢꓳ ꓟꓽ ꓐ ꓡ ꓫꓵꓽ ꓟꓬꓱꓽ ꓕꓲ ꓫꓵꓽ ꓬꓰˍ ꓟ ꓔꓯ ꓠꓲꓹ ꓟ ꓛꓱ ꓔꓴ ꓟꓽ ꓐ ꓡ ꓫꓵꓽ ꓕꓲ ꓫꓵꓽ ꓦꓬꓼ ꓠꓬꓲ ꓔꓳꓹ ꓜꓳꓽ ꓡ ꓗꓴˍ ꓡꓳ꓿ ꓮꓽ ꓘꓶꓸ ꓢꓴˍ ꓟ ꓗꓪ ꓐꓰ ꓕꓲ ꓚꓱꓹ ꓐꓯ ꓠꓬ ꓮꓽ ꓘꓶꓸ ꓠꓸ ꓟꓲˍ ꓟ ꓗꓪ ꓐꓰ ꓣꓳ ꓠꓬ ꓟꓵꓽ ꓶꓻ ꓟꓵꓽ ꓥ ꓟꓲ ꓜꓽ ꓜꓳꓽ ꓬꓰ ꓟꓽ ꓐ ꓡ꓿ ꓕꓱ ꓟ ꓡꓰ ꓟꓽ ꓞꓲ ꓠꓻ ꓫꓵꓽ ꓠꓻ ꓙꓰꓽ ꓥ ꓟꓲ ꓣꓳ ꓔꓬ ꓗꓪ ꓕꓲ ꓠꓬꓲ ꓑꓶꓸ ꓕꓲ ꓠꓬꓲ ꓓꓴ ꓡ ꓓꓴ ꓙꓳˍ ꓡꓳ꓿ ꓕꓱ ꓟ ꓡꓰ ꓟꓽ ꓞꓲ ꓞꓳ ꓤ ꓔꓯ ꓡꓰ ꓬꓯꓼˍ ꓡꓰ ꓟꓽ ꓞꓲ ꓙꓱꓽ ꓤ ꓙꓱꓽ ꓟꓲ ꓔꓯ ꓥ ꓟꓲ ꓬꓲ ꓫꓬꓼ ꓮꓽ ꓟꓶꓸ ꓟꓶ ꓟꓶˍ ꓟ ꓗꓪ ꓐꓰ ꓙꓱꓽ ꓤ ꓙꓱꓽ ꓟꓲ ꓔꓯ ꓥ ꓟꓲ ꓬꓯꓼ ꓡꓰˍ ꓡꓳ꓿ ꓙꓱꓽ ꓤ ꓙꓱꓽ ꓟꓲ ꓠꓬ ꓞꓳ ꓤ ꓔꓬ ꓗꓳ ꓡꓳ ꓗꓪ ꓟꓽ ꓔꓬ ꓢꓲ ꓶꓽ ꓤ ꓗꓪ ꓛꓰꓹ ꓙꓰˍ ꓡꓳ꓿ ꓕꓱ ꓡꓱ ꓐꓰ ꓛꓰꓹ ꓙꓰˍ ꓟ ꓦꓬꓼ ꓠꓬꓲ ꓗꓪ ꓙꓬ ꓔꓶꓸ ꓗꓪ ꓔꓬ ꓟ ꓠꓬ ꓤ ꓠꓬꓲˍ ꓟꓲ ꓙꓱꓽ ꓤ ꓙꓱꓽ ꓟꓲ ꓠꓬ ꓞꓻ ꓝꓲꓸ ꓗꓪ ꓞꓲ ꓣꓱ꓾ ꓞꓻ ꓝꓲꓸ ꓗꓪ ꓔꓬ ꓟ ꓙꓱꓽ ꓤ ꓙꓱꓽ ꓟꓲ ꓠꓬ ꓤ ꓠꓬꓲˍ ꓟꓲ ꓥ ꓟꓲ ꓙꓬ ꓝꓲꓸ ꓗꓪ ꓞꓲ ꓡ꓿ ꓕꓱ ꓡꓱ ꓐꓰ ꓬꓲ ꓪꓽ ꓬꓲ ꓚꓳꓽ ꓟꓽ ꓥ꓾ ꓬꓲ ꓪꓽ ꓔꓬ ꓟꓵꓽ ꓟꓽ ꓥ ꓗꓪ ꓞꓲ ꓬꓰˍ ꓕꓯ ꓠꓬ ꓤ ꓠꓬꓲˍ ꓟꓲ ꓠꓬ ꓖꓳ ꓡꓱ ꓫꓱ ꓙꓰ ꓔꓬ ꓫꓱꓽ ꓥ ꓡꓳ꓿ ꓕꓱ ꓟ ꓡꓰ ꓟꓽ ꓞꓲ ꓠꓬ ꓤ ꓠꓬꓲˍ ꓟꓲ ꓙꓱꓽ ꓤ ꓙꓱꓽ ꓟꓲ ꓡꓰ ꓟꓽ ꓞꓲ ꓬꓲꓻ ꓙ ꓘꓳꓽ ꓠꓯꓸꓼ ꓗꓪ ꓔꓬ ꓟ ꓥꓪꓸ ꓫꓵꓽ ꓥꓪꓸ ꓙꓲꓽ ꓐꓴ ꓔꓯ ꓥ ꓟꓲ ꓬꓯꓼ ꓡꓰˍ ꓡꓳ꓿ ꓮ ꓡꓲ ꓐꓰ ꓬꓯꓼ ꓡꓰˍ ꓡ꓿ ꓮꓽ ꓘꓶꓸ ꓢꓴˍ ꓟ ꓗꓪ ꓐꓰ ꓮꓽ ꓘꓶꓸ ꓠꓸ ꓟꓲˍ ꓟ ꓗꓪ ꓐꓰ ꓫꓬꓼ ꓓꓽ ꓟ ꓗꓪ ꓐꓰ ꓬꓲꓻ ꓙ ꓘꓳꓽ ꓠꓯꓸꓼ ꓗꓪ ꓔꓬ ꓟ ꓥꓪꓸ ꓫꓵꓽ ꓥꓪꓸ ꓙꓲꓽ ꓔꓯ ꓥ ꓟꓲ ꓔꓬ ꓟꓽ ꓠ ꓠꓹ ꓞꓲ ꓗꓷ ꓡꓰ ꓗꓪ ꓡꓳ꓿ ꓣꓳ ꓥꓪꓸ ꓐꓳꓽ ꓐꓶ ꓜꓽˍ ꓕꓯ ꓥꓪꓸ ꓐꓴ ꓠꓬ ꓐꓳꓽ ꓗꓪ ꓐꓰ ꓒꓳꓹ ꓢꓲꓽ ꓗꓪ ꓐꓰ ꓬꓯꓼ ꓡꓰ ꓢꓲ ꓠꓬꓲ ꓫꓵꓻ ꓫꓵꓽ ꓟꓽ ꓥ꓾ ꓬꓲ ꓫꓬꓼ ꓗꓪ ꓐꓰ ꓫꓵꓻ ꓡꓳ꓿ ꓖꓳ ꓡꓱ ꓠꓬꓲ ꓬꓲ ꓫꓬꓼ ꓕꓱ ꓟ ꓠꓬ ꓮꓽ ꓘꓶꓸ ꓐꓰ ꓣꓳꓽ ꓔꓯ ꓬꓯꓼ ꓓ ꓐꓷ꓿ ꓥꓪꓸ ꓫꓵꓽ ꓥꓪꓸ ꓙꓲꓽ ꓔꓯ ꓡꓰ ꓟꓽ ꓞꓲ ꓟꓵꓽ ꓘꓳꓼ ꓦꓬꓼ ꓠꓬꓲ ꓔꓯ ꓥ ꓟꓲ ꓬꓯꓼ ꓟ ꓣꓳꓽ ꓟꓳˍ ꓡꓳ꓿ ꓬꓲ ꓝꓲꓸ ꓟꓽ ꓥ ꓕꓯ ꓟꓽ ꓦ ꓜꓲ ꓡ꓾ ꓬꓲ ꓝꓲꓸ ꓥ ꓕꓯ ꓟꓽ ꓦ ꓟꓽ ꓜꓲ ꓡ꓾ ꓫꓵꓽ ꓑꓶꓸ ꓓꓴ ꓥ ꓡ꓿ ꓣꓳꓽ ꓠꓬ ꓣꓳꓽ ꓬꓰ ꓔꓬ ꓟ ꓬꓲ ꓫꓬꓼ ꓓꓽ ꓟ ꓗꓪ ꓐꓰ ꓟꓵꓽ ꓪꓴꓽ ꓔꓯ ꓥ ꓟꓲ ꓬꓯꓼ ꓓ ꓓꓳ꓿ ꓟꓴꓽ ꓗꓪ ꓔꓯ ꓥ ꓟꓲ ꓬꓯꓼ ꓡꓳ꓿ ꓪꓴꓸ ꓟ ꓣꓳꓽ ꓡꓳꓸ ꓟꓳˍ ꓡꓳ꓿ ꓖꓳ ꓡꓱ ꓠꓬꓲ ꓠꓬꓲ ꓤ ꓠꓬꓲ ꓤ ꓐꓴ ꓟꓵꓽ ꓘꓳꓼ ꓔꓯ ꓣꓳꓽ ꓒꓵꓽ ꓗ ꓚꓬꓸ ꓕꓯ ꓠꓲꓹ ꓠꓵˍ ꓕꓯ ꓠꓬ ꓣꓱꓽ ꓟꓽ ꓞꓸ ꓞꓸ ꓬꓲ ꓫꓬꓼ ꓓꓽ ꓟ ꓮꓽ ꓟꓶ ꓟꓶ ꓒꓴˍ ꓟ ꓕꓽ ꓬꓰ꓿ ꓝꓮꓲ ꓣꓳꓽ ꓝꓲꓸ ꓛꓬ ꓥ ꓟꓲ ꓢꓲ ꓡꓲ ꓡꓲ ꓔꓬ ꓗꓴꓸ ꓠꓹ ꓟ ꓢꓲ ꓡꓲ ꓟ ꓔꓯ ꓠꓲꓹ ꓠꓵ ꓠꓹ ꓟ ꓣꓳ ꓫꓬꓼ ꓕꓱ ꓙꓰ ꓡꓯ꓿ ꓢꓲ ꓒꓽ ꓬꓰ-ꓢꓴ ꓠꓬ ꓢꓲ ꓡꓲ ꓟ ꓔꓯ ꓠꓲꓹ ꓠꓵ ꓟ ꓡꓰ ꓐꓰ ꓣꓳ ꓥ ꓟꓲ ꓢꓲ ꓡꓲ ꓡꓲ ꓐꓰ ꓔꓬ ꓗꓴꓸ ꓠꓹ ꓟ ꓟꓬꓽ ꓠꓬꓲ ꓐꓶꓸ ꓠꓬꓲ ꓣꓱꓽ ꓟꓽ ꓞꓸ ꓞꓸ ꓐꓰ ꓫꓬꓼ ꓮꓽ ꓐꓶꓹ ꓐꓶ ꓟꓽ ꓒꓴ ꓠꓹ ꓟ ꓣꓳ ꓫꓬꓼ ꓕꓱ ꓙꓰ ꓢꓲ ꓠꓬꓲ ꓣꓳ ꓟꓹ ꓟ ꓟꓲ ꓠꓯ ꓔꓯ ꓠꓲꓹ ꓠꓵ ꓓꓴ ꓬꓰ ꓡꓯ꓿ ꓮꓽ ꓙꓵ ꓢꓴ ꓔꓯ ꓢꓸ ꓟꓳ꓿